ꓮꓽ ꓙꓵ ꓢꓴ ꓢꓲ ꓒꓽ ꓠꓯꓸꓼ ꓗꓪ ꓧꓪ ꓧꓪ ꓡ ꓢ ꓖ ꓙꓲ-ꓢꓴ ꓢꓲ ꓤ ꓢꓷꓸ ꓠꓲꓹ ꓜꓴ ꓗꓪ ꓐꓰ ꓘꓴ ꓜꓲ ꓞꓳ ꓮꓽ ꓙꓵ ꓢꓴ ꓔꓯ ꓧꓪ ꓧꓪ ꓒꓵꓽ ꓗ ꓬꓰ ꓩꓴ ꓡ ꓡꓳ꓿ ꓬꓲꓻ ꓫꓸ ꓓꓴ ꓓꓵꓽ ꓙ ꓪꓴꓽ ꓧꓶ ꓓꓴ ꓠꓲꓹ ꯃ ꓫꓸ ꓓꓴ ꓮ ꓟꓬꓹ ꓚꓰ ꓔꓳꓹ ꓜꓳꓽˍ ꓥ ꓟꓲ ꓪꓴ-ꓢ ꓡꓰ ꓣꓳ ꓔꓯ ꓔꓳꓹ ꓔ ꓖꓶˍ ꓠꓬꓲ ꓪꓴ-ꓢ ꓣꓱꓽ ꓛꓰ ꓔꓯ ꓓꓽ ꓪꓴꓸ ꓫꓸ ꓟꓳ꓿ ꓘꓴ ꓜꓲ ꓞꓳ ꓮꓽ ꓙꓵ ꓟ ꓕꓯꓽ ꓢꓲ ꓗꓪ ꓪꓴ-ꓢ ꓗꓪ ꓐꓰ ꓡꓻˍ ꓟ ꓢꓲ ꓡꓲ ꓟ ꓣꓱꓽ ꓛꓰ ꓘꓳ ꓣꓴ ꓟꓳ ꓡꓰ ꓝꓲ꓿ 2023 ꓘꓳꓼ ꓟ ꓘꓴ ꓜꓲ ꓞꓳ ꓢꓳ ꓦꓲ ꓚꓲꓸ ꓟꓶ ꓦꓬꓼ ꓠꓬꓲ ꓙ ꓖꓴ ꓬꓲ ꓟꓳꓻ ꓡꓱꓽ ꓢꓷꓸ ꓖꓶ ꓠꓲꓹ ꓫꓵˍ ꓡꓳ꓿ 2023 ꓘꓳꓼ ꓟ ꓘꓴ ꓜꓲ ꓞꓳ ꓢꓳ ꓦꓲ ꓚꓲꓸ ꓟꓶ ꓦꓬꓼ ꓠꓬꓲ ꓬꓲ ꓕꓲ ꓟꓳꓼ ꓠꓬ ꓢꓲ ꓒꓽ ꓠꓲꓹ ꓡꓶꓽ ꓐꓲ ꓜꓲꓼ ꓡꓰ ꓠꓹ ꓟ ꓣꓳ ꓘꓴ ꓜꓲ ꓞꓳ ꓐꓴ ꓛꓳ ꓫꓱꓽ ꓡꓯ ꓐꓯ ꓟ ꓗꓪ ꓐꓰ ꓥ ꓡꓳ꓿ ꓮ ꓟꓶ ꓘꓴ ꓜꓲ ꓞꓳ ꓢꓳ ꓦꓲ ꓒꓬꓱꓼ ꓡ ꓟ ꓙ ꓖꓴ ꓬꓲ ꓟꓳꓻ ꓡꓱꓽ ꓔꓯ ꓕꓱ ꓡꓱ ꓢꓷꓸ ꓖꓶˍ ꓥꓳ꓿ ꓘꓴ ꓜꓲ ꓞꓳ ꓢꓳ ꓦꓲ ꓚꓲꓸ ꓟꓶ ꓦꓬꓼ ꓠꓬꓲ ꓒꓬꓱꓼ ꓡ ꓟ ꓙ ꓖꓴ꓿ ꓘꓴ ꓜꓲ ꓞꓳ ꓢꓳ ꓦꓲ ꓛꓬ ꓢꓲ ꓗꓴ ꓐꓯ ꓟ ꓠꓬ ꓪꓴ-ꓢ ꓐꓯ ꓘꓶ ꓟꓸ ꓚꓱꓹ ꓔꓯ ꓙꓲ ꓙꓲ ꓜꓳ ꓜꓳ ꓡꓰ ꓙ ꓖꓶ ꓧꓪ ꓠꓬꓲ ꓟꓰꓹ ꓠꓬꓲ ꓢꓲ ꓘꓴ ꓜꓲ ꓞꓳ ꓗꓪ ꓔꓬ ꓟ ꓤ ꓠꓱ ꓤ ꓐꓴ ꓞꓳ ꓡꓱ ꓐꓴ ꓐꓰ ꓞꓳ ꓪꓴꓽ ꓐꓴ ꓔꓯ ꓟꓸ ꓖꓶˍ ꓟ ꓥ ꓡꓳ꓿ ꓕꓲ ꓐꓱ ꓠꓬ ꓢꓯꓸ-ꓓꓰ ꓢꓲ ꓗꓴ ꓐꓰ ꓐꓯ ꓡꓳ꓿ ꓠꓬꓲꓸ ꓠꓬꓲ ꓟ ꓦꓬꓼ ꓠꓬꓲ ꓗꓪ ꓠꓬ ꓢꓳ ꓦꓲ ꓕꓱ ꓟ ꓠꓬ ꓘꓴ ꓜꓲ ꓞꓳ ꓕꓲ ꓟ ꓡꓱꓸ ꓐꓰ ꓗꓴꓸ ꓙꓲꓽ ꓙꓳˍ ꓟ ꓑꓶꓸ ꓓꓴ ꓘꓴ ꓜꓲ ꓞꓳ ꓢꓳ ꓦꓲ ꓐꓰ ꓡꓶꓸ ꓢꓲ ꓘꓴ ꓙꓰ ꓔꓬ ꓟ ꓥ ꓡꓳ꓿ ꓘꓴ ꓜꓲ ꓞꓳ ꓢꓳ ꓦꓲ ꓔꓯ ꓬꓲ ꓪꓴꓸ ꓔꓴ ꓢꓴ ꓠꓬ ꓲ-ꓖ-ꓡꓯ ꓗꓴꓷꓼ ꓖ-ꓡꓴ-ꓢ-ꓔ ꓡꓳ ꓒꓱ ꓗꓪ ꓔꓬ ꓟ ꓣꓳ-ꓐ ꓣꓲ ꓘꓶ ꓐꓯ ꓢꓴ ꓥ ꓡꓳ꓿ ꓬꓲ ꓐꓹ ꓐ ꓠꓬ ꓕꓳ ꓶ ꓠꓬꓲꓸ ꓑꓶ ꓢꓴ ꓢ ꓑꓳ ꓠꓲꓹ ꓔꓴ ꓐꓰ ꓓꓳ ꓕꓳ ꓶ ꓔꓯ ꓫꓬꓹ ꓔꓱꓹ ꓢꓴ ꓔꓽ ꓡꓰ ꓢ ꓮ-ꓓꓲ-ꓕꓷ ꓥ ꓡꓳ꓿ ꓣꓳ-ꓐ ꓣꓲ ꓘꓶ ꓠꓬ ꓬꓲ ꓐꓹ ꓐ ꓡꓯꓼ ꓪ ꓥ ꓟ ꓓꓳ ꓐꓳ ꓒ ꓔꓽ ꓡꓰ ꓢ ꓢꓰꓽ ꓐꓰ ꓕꓳ ꓶ ꓠꓬꓲꓸ ꓑꓶˍ ꓟ ꓟꓬꓱꓽ ꓔꓯ ꓡꓯꓼ ꓫꓵ ꓣꓱꓽ ꓬꓰˍ ꓡꓳ꓿ ꓬꓲ ꓠꓬ ꓟꓲꓽ ꓐꓬꓱꓼ ꓘꓶꓽ ꓔꓯ ꓬꓲ ꓖ ꓙꓳ ꓙꓳˍ ꓡꓰ ꓣꓱꓽ ꓬꓰ ꓗꓴꓸ ꓢꓴ ꓕꓲ ꓣꓳ ꓥ ꓡꓳ꓿ ꓬꓲ ꓚꓲ ꓛꓬ ꓞꓳ ꓙꓳ ꓢꓯꓸ ꓔꓬ ꓣꓱꓽ ꓬꓰˍ ꓟ ꓗꓪ ꓐꓰ ꓮꓽ ꓘꓶꓸ ꓒꓵꓽˍ ꓟ ꓙꓲ-ꓢꓴ ꓢꓲ ꓮꓽ ꓚꓵ ꓒꓬꓱꓽ ꓔꓯ ꓞꓳ ꓤ ꓐꓴ ꓔꓯ ꓡꓳꓸ ꓟꓳꓻ ꓡꓰ ꓝꓲˍ ꓡꓳ꓿ ꓬꓲ ꓠꓬ ꓓꓽ ꓪꓴꓸ ꓐꓱ ꓓꓴꓽ ꓗꓪ ꓶꓼ ꓥꓳꓽ ꓫꓱꓹ ꓥꓳꓽ ꓬꓰ ꓠꓹ ꓟ ꓓꓵꓽ ꓙꓽ ꓛꓲ ꓡ ꓡꓳ꓿ ꓐꓱ ꓓꓴꓽ ꓠꓯꓸꓼ ꓗꓪ ꓡꓳꓸ ꓞꓹ ꓢꓴ ꓐꓴ ꓠꓬ ꓟꓬꓱꓽ ꓟꓽ ꓬꓰ ꓢꓲ ꓡꓯꓼ ꓕꓵꓼ ꓢꓴ ꓥ ꓟ ꓑꓶꓸ ꓓꓴ꓾ ꓝꓮꓲ ꓠꓬ ꓟꓽ ꓢꓷꓸ ꓟꓽ ꓙꓽ ꓜꓲꓼ ꓠꓬꓲ ꓐꓬ ꓡꓰ ꓛꓱꓼ ꓡꓰ ꓢꓴ ꓥ ꓟ ꓑꓶꓸ ꓓꓴ꓾ ꓬꓲ ꓪꓽ ꓔꓯ ꓫꓬꓹ ꓓꓶ ꓖꓶ ꓐ ꓡ ꓐꓷˍ ꓕꓯ ꓠꓽ ꓬꓲ ꓪꓽ ꓤꓲ ꓦꓬꓼ ꓠꓬꓲ ꓔꓯ ꓫꓬꓹ ꓜꓲ ꓖꓶ ꓐ ꓡ ꓥꓳ ꓐꓰ ꓦ ꓡꓱ ꓐꓳ ꓢꓲ ꓣꓱꓽ ꓬꓰ ꓢꓯꓼ ꓕꓵꓼˍ ꓡꓳ꓿ ꓖꓳ ꓡꓱ ꓥ ꓟꓲ ꓬꓲ ꓣꓱꓽ ꓬꓰˍ ꓟ ꓟꓽ ꓧꓪꓸ ꓡꓰ꓿ 1780 ꓘꓳꓼ ꓗꓪ ꓛꓲ ꓡ ꓕꓯ ꓫꓵꓽ ꓪꓴ ꓕꓱ ꓟ ꓒꓶꓻ ꓫꓬꓼ ꓠꓹ ꓟ ꓤ ꓠꓱ ꓤ ꓗꓪ ꓐꓰ ꓪꓴꓸ ꓔꓴ ꓢꓲ ꓠꓬꓲˍ ꓡꓰ ꓒꓶꓻ ꓫꓬꓼ ꓐ ꓡ ꓥꓳ ꓐꓰ ꓓꓵꓽ ꓙꓽ ꓞꓷꓹ ꓗꓷˍ ꓡꓳ꓿ ꓬꓲ ꓚꓲ ꓛꓬ ꓔꓬ ꓟ ꓚꓳ ꓡꓳ ꓡꓳ ꓗꓪ ꓟ ꓤ ꓠꓱ ꓤ ꓐꓴ ꓠꓬ ꓙ ꓖꓴ ꓙ ꓐꓽ ꓗꓽ ꓠꓯꓸ ꓠꓬꓲ ꓜꓽ ꓬꓲꓼ ꓓꓳ ꓬꓲꓼ ꓠꓬꓲ ꓟꓽ ꓫꓬ ꓟꓽ ꓖꓼ ꓟ ꓥꓳꓽ ꓫꓸ ꓕꓱ ꓠꓬꓲ ꓐꓰ ꓬꓲ ꓔꓬ ꓟ ꓔꓯ ꓬꓲ ꓟꓳꓻˍ ꓕꓯ ꓠꓲꓹ ꓟ ꓫꓸ ꓡꓳ꓿ ꓬꓲ ꓔꓬ ꓟ ꓖ-ꓡꓴ-ꓢ-ꓔ ꓡꓳ ꓒꓱ ꓠꓬ ꓕꓳ ꓶ ꓛꓱꓹ ꓓꓴ ꓪꓳꓼ ꓑꓯꓸ ꓮꓸ ꓫꓬꓹ ꓖꓴ ꓛꓬ ꓡꓯꓼ ꓙꓳˍ ꓟ ꓡꓳ ꓒꓱ ꓥ ꓢꓲ ꓪꓳꓼ ꓫꓬꓹ ꓖꓴ ꓖꓳ ꓟ ꓗꓪ ꓟꓬꓱꓽ ꓬꓰ ꓠꓹ ꓟ ꓤ ꓠꓱ ꓤ ꓪꓽ ꓤ ꓮꓽ ꓟꓬꓹ ꓘꓴ ꓦ ꓔ ꓡꓳ꓿ ꓕꓲ ꓠꓽ ꓡꓱꓸꓼ ꓟꓬꓱꓽ ꓬꓰ ꓪˍ ꓟ ꓤ ꓠꓱ ꓤ ꓐꓴ ꓠꓬ ꓢꓲ ꓒꓽ ꓦꓬꓼ ꓠꓬꓲ ꓗꓪ ꓦ ꓦ ꓟꓳ ꓟꓳ ꓔꓷꓹ ꓚꓳ ꓔꓬ ꓶꓻ ꓕꓶꓻ ꓔꓬ ꓖꓴˍ ꓡꓳ꓿ ꓓ-ꓪꓴ ꓞꓳ ꓑ ꓤ ꓐꓴ ꓔꓯ ꓧꓪ ꓜꓲꓼ ꓢꓲ ꓠꓬꓲ ꓬꓲ ꓪꓽ ꓔꓯ ꓟꓸ ꓖꓶ ꓠꓹ ꓟ ꓤ ꓟꓶ ꓤ ꓕꓲ ꓣꓳ ꓥꓪˍ ꓡꓳ꓿ ꓕꓲ ꓠꓬꓲ ꓗꓪ ꓕꓲ ꓫꓵꓻ ꓡꓰ ꓐꓰ ꓦꓬꓼ ꓠꓬꓲ ꓪꓽ ꓒꓵꓽ ꓢꓪꓸ ꓢꓲ ꓟꓸ ꓖꓶ ꓝꓲˍ ꓡꓳ꓿ 27 ꓡꓰ ꓗꓪ ꓕꓲ ꓑ ꓙꓳˍ ꓡꓳ ꓐꓰ ꓢꓷꓸ ꓪˍ ꓡꓳ꓿ ꓬꓲ ꓪꓴꓸ ꓕꓯ ꓠꓽ ꓞꓳ ꓤ ꓐꓴ ꓡꓰ ꓐꓯ ꓒꓬꓹ ꓡ ꓟ ꓘꓷꓹ ꓑꓳ ꓡ ꓟ ꓮꓽ ꓟꓬꓹ ꓔꓳꓹ ꓜꓳꓽ ꓪˍ ꓡꓳ꓿ ꓢ ꓘꓳꓼ ꓤꓹ ꓠꓬꓲ ꓢꓲ ꓣꓱꓽ ꓬꓰ ꓗꓷ ꓗꓸ ꓠꓯ ꓠꓲꓹ ꓘꓪ ꓫꓵ ꓓꓴ ꓙꓳ ꓡ ꓟ ꓑꓶꓸ ꓓꓴ ꓓꓳꓽ ꓕꓳ ꓶ ꓓꓽ ꓓꓰꓽ ꓢ ꓗꓪ ꓐꓰ ꓥ ꓟꓲ ꓠꓱꓸ ꓐꓯꓼ ꓚꓱꓹ ꓗꓪ ꓐꓰ ꓥ ꓟꓲ ꓤ ꓠꓱ ꓤ ꓐꓴ ꓙ ꓖꓴ ꓔꓯ ꓐꓯ ꓑꓶ ꓗꓷˍ ꓡꓳ꓿ ꓖꓳ ꓕꓯ Wesley Brother and Whitefield ꓐꓯˍ ꓟ ꓬꓯꓼ ꓠꓬꓲ ꓤ ꓐꓴ ꓡꓰ ꓢꓯꓼ ꓖꓶ ꓡ ꓟ ꓔꓯ ꓘꓳ ꓣꓴ ꓟꓶˍ ꓡꓳ꓿ 1785 ꓘꓳꓼ ꓗꓪ ꓖꓳ ꓓꓱ ꓔꓲꓹ ꓘꓴ ꓜꓲ ꓞꓳ ꓗꓪ ꓟ ꓢꓲ ꓤ ꓪꓲ-ꓡꓲ-ꓬꓴ ꓩꓳꓽ ꓐꓯ ꓕꓲ ꓣꓳ ꓐꓰ ꓣꓳ-ꓐꓯ ꓣꓲ ꓔ ꓢꓲ ꓠꓬꓲ ꓢꓲ ꓒꓽ ꓦꓬꓼ ꓠꓬꓲ ꓢꓳ ꓦꓲ ꓜꓴ ꓔꓯ ꓔꓶ ꓪꓴꓸ ꓔꓴˍ ꓡꓳ꓿ ꓖꓳ ꓗꓸ ꓠꓯꓸ ꓡꓳ ꓒꓱ ꓗꓪ ꓢꓲ ꓒꓽ ꓦꓬꓼ ꓠꓬꓲ ꓢꓳ ꓦꓲ ꓥꓪꓽ ꓟ ꓙꓳ ꓡ ꓢꓲ ꓠꓬꓲ ꓢꓳ ꓦꓲ ꓐꓰ ꓗꓴꓸ ꓙꓲꓽ ꓙꓳˍ ꓟ ꓗ ꓫꓵ ꓐꓴ ꓔꓯ ꓐꓳ ꓙꓽ ꓖꓶˍ ꓡꓳ꓿ ꓡꓲ ꓘꓳꓼ ꓟꓶ ꓫꓵ ꓡ ꓕꓯ ꓲ-ꓖ-ꓡ ꓗꓴꓷꓼ ꓗꓪ ꓢꓲ ꓒꓽ ꓦꓬꓼ ꓠꓬꓲ ꓢꓳ ꓦꓲ ꓗꓪ ꓢꓳ ꓡ ꓟ ꓢꓳ ꓤ ꓮꓽ ꓙꓵ ꓠꓬ 250000 ꓣꓳ ꓗꓪ ꓛꓲ ꓟꓬꓽ ꓡ ꓡꓳ꓿ ꓤ ꓠꓱ ꓤ ꓐꓴ ꓬꓲ ꓫꓱꓹ ꓥ ꓟꓲ ꓙꓰ ꓡ ꓢꓲ ꓠꓬꓲ ꓟꓽ ꓙꓲ ꓟ ꓬꓰˍ ꓟ ꓥ ꓟꓲ ꓟꓬ ꓟꓳ ꓟꓳ ꓡꓰ ꓠꓲꓸ ꓡꓰˍ ꓟ ꓔꓯ ꓡꓳꓸ ꓟꓳˍ ꓡꓳ꓿ ꓖꓳ ꓗꓸ ꓠꓯꓸ ꓤ ꓠꓱ ꓤ ꓐꓴ ꓦ ꓙ ꓖꓴ ꓗꓪ ꓙꓽ ꓜꓲꓼ ꓡꓰ ꓠꓹ ꓟ ꓐꓰ ꓪꓴ-ꓢ ꓐꓯ ꓘꓶꓽ ꓢꓷꓸ ꓙꓽ ꓜꓲꓼ ꓡꓰ ꓠꓹ ꓟ ꓬꓲ ꓫꓱꓹ ꓙꓲˍ ꓟ ꓤ ꓠꓱ ꓤ ꓐꓴ ꓒꓬꓱꓼ ꓡ ꓠꓹ ꓟ ꓕꓳ ꓶ ꓧꓪꓸ ꓠꓬꓲ ꓟꓰꓸ ꓠꓬꓲ ꓗꓴꓸ ꓡ ꓠꓹ ꓟ ꓘꓴ ꓜꓲ ꓞꓳ ꓟꓲꓽ ꓡꓳꓸ ꓒ ꓐꓴ ꓔꓯ ꓕꓳ ꓶ ꓐꓳ ꓑꓶ ꓖꓶ ꓢꓲ ꓠꓬꓲ ꓢꓯꓼ ꓖꓶ ꓬꓲꓼ ꓠꓬꓲꓸ ꓖꓶˍ ꓡꓳ꓿ ꓖꓳ ꓡꓱ ꓠꓬ ꓢꓲ ꓒꓽ ꓦꓬꓼ ꓠꓬꓲ ꓢꓳ ꓦꓲ ꓠꓬ ꓤ ꓠꓱ ꓤ ꓐꓴ ꓔꓯ ꓟꓸ ꓖꓶ ꓑꓱꓺ ꓖꓶ ꓠꓹ ꓟ ꓬꓳꓸ ꓚꓰꓽˍ ꓟ ꓡꓯꓼ ꓗꓸ ꓠꓬꓲ ꓖꓴ ꓕꓲ ꓟ ꓒꓬꓱꓼ ꓡ ꓡꓳ꓿ 1812 ꓘꓳꓼ ꓗꓪ ꓐꓰ ꓪꓴꓸ ꓔꓴ ꓢꓲ ꓧꓳꓽ ꓣꓱꓽ ꓚꓱꓹ ꓐꓴ ꓔꓯ ꓥ ꓟꓲ ꓮꓽ ꓟꓬꓹ ꓣꓱꓽ ꓬꓰ ꓗꓷ ꓡꓳ꓿ ꓖꓳ ꓟ ꓡꓰ ꓟꓽ ꓞꓲ ꓮ-ꓟꓷ-ꓣꓲ-ꓗꓷ ꓗꓴꓷꓼ ꓗꓪ ꓥ ꓟꓲ ꓪꓽ-ꓙꓲ-ꓠꓲ-ꓬ ꓗꓴꓷꓼ ꓗꓪ ꓥ ꓟꓲ ꓢꓲ ꓒꓽ ꓦꓬꓼ ꓠꓬꓲ ꓢꓳ ꓦꓲ ꓔꓶ ꓪꓴꓸ ꓔꓴ ꓡ ꓡꓳ꓿ ꓟꓬꓽ-ꓟ ꓗꓴꓷꓼ ꓗꓪ ꓢꓲ ꓒꓽ ꓦꓬꓼ ꓠꓬꓲ ꓢꓳ ꓦꓲ ꓔꓯ ꓬꓲ ꓪꓴꓸ ꓔꓴ ꓢꓴ ꓠꓬ ꓟꓸ ꓒ ꓓꓽ ꓟ ꓬꓴ-ꓓ ꓔꓯ ꓬꓲ ꓦꓲ ꓢꓲ ꓟ ꓟꓸ ꓟ ꓯꓸ ꓥ ꓡꓳ ꓐꓰ ꓢꓷꓸ ꓪ ꓡꓳ꓿ ꓡꓳ ꓟꓲ ꓥꓳ ꓗꓪ ꓐꓰ ꓪꓴꓸ ꓑꓳꓸ ꓢ ꓒꓲ ꓐꓰ ꓐꓯˍ ꓟ ꓠꓬ ꓙꓲ-ꓢꓴ ꓢꓲ ꓮ ꓐꓴ ꓐꓱ ꓶ ꓢꓲ ꓒꓽ ꓦꓬꓼ ꓠꓬꓲ ꓠꓬ ꓪꓴꓸ ꓑꓳꓸ ꓦꓬꓼ ꓠꓬꓲ ꓥ ꓢꓲ ꓦꓬꓼ ꓠꓬꓲ ꓗꓪ ꓟ ꓗꓪ ꓦ ꓙ ꓖꓴ ꓠ ꓠꓬꓲ ꓒꓳꓹ ꓖꓶˍ ꓟ ꓔꓯ ꓣꓱꓽ ꓬꓰ ꓪꓴꓸ ꓔꓴˍ ꓟ ꓗꓪ ꓐꓰ ꓪꓴꓸ ꓑꓳꓸ ꓢ ꓒꓲ ꓐꓯˍ ꓟ ꓔꓯ ꓘꓴ ꓪꓴꓸ ꓔꓴˍ ꓟ ꓥ ꓡꓳ ꓐꓰ ꓙꓽ ꓪ ꓡꓳ꓿ ꓖꓳ ꓗꓸ ꓠꓯꓸ ꓠꓬ ꓟꓬ-ꓟ ꓗꓴꓷꓼ ꓗꓪ ꓛꓲ ꓡ ꓟ ꓶꓼ ꓥꓳꓽ ꓫꓱꓹ ꓥꓳꓽ ꓟꓸ ꓒ ꓟꓸ ꓟ ꓐꓴ ꓕꓲ ꓚ ꓗꓸ ꓠꓯꓸ ꓕꓲ ꓚ ꓢꓲ ꓒꓽ ꓦꓬꓼ ꓠꓬꓲ ꓢꓳ ꓦꓲ ꓟꓬꓱꓽ ꓐꓬꓱꓼ ꓘꓶꓽ ꓕꓱ ꓟ ꓔꓯ ꓡꓯꓼ ꓚ ꓣꓱꓽ ꓬꓰˍ ꓡꓳ꓿ ꓢꓲ ꓒꓽ ꓦꓬꓼ ꓠꓬꓲ ꓗꓪ ꓤ ꓠꓱ ꓤ ꓐꓴ ꓜꓲꓼ ꓡꓳꓽ ꓢꓲ ꓪꓴ-ꓢ ꓐꓯ ꓘꓶꓽ ꓟꓸ ꓖꓶˍ ꓟ ꓟꓴꓽ ꓖꓪ ꓟꓸ ꓖꓶˍ ꓟ ꓟꓸ ꓟꓲ ꓚ ꓟꓸ ꓖꓶˍ ꓟ ꓣꓱꓽ ꓬꓰˍ ꓡꓳ꓿ ꓬꓲ ꓔꓶ ꓙꓳꓽ ꓠꓬ ꓤ ꓠꓱ ꓤ ꓐꓴ ꓦ ꓡꓱ ꓚꓱꓹ ꓙ ꓖꓴ ꓥ ꓠꓬ ꓦ ꓡꓱ ꓚꓱꓹ ꓒꓬꓱꓽ ꓢꓷꓸ ꓪꓴꓽ ꓟꓴ ꓡ ꓠꓹ ꓟ ꓐꓰ ꓪꓴ-ꓢ ꓐꓯ ꓘꓶꓽ ꓢꓷꓸ ꓙꓽ ꓜꓲꓼ ꓡꓰ ꓠꓹ ꓟ ꓥ ꓡꓳ꓿ ꓶꓼ ꓥꓳꓽ ꓫꓱꓹ ꓥꓳꓽ ꓟꓸ ꓒ ꓟꓸ ꓟ ꓐꓴ ꓪꓴꓸ ꓔꓴ ꓔ ꓬꓰ ꓟ ꓢꓲ ꓒꓽ ꓦꓬꓼ ꓠꓬꓲ ꓢꓳ ꓦꓲ ꓟꓬꓱꓽ ꓐꓬꓱꓼ ꓘꓶꓽ ꓔꓯ ꓙꓲ-ꓢꓴ ꓢꓲ ꓮꓽ ꓐꓴ ꓶꓼ ꓥꓳꓽ ꓫꓱꓹ ꓥꓳꓽ ꓢꓳ ꓦꓲ ꓗꓪ ꓟꓸ ꓖꓶ ꓔꓬ ꓟ ꓟꓸ ꓒ ꓟꓸ ꓟ ꓐꓴ ꓔꓯ ꓶꓻ ꓖꓶ ꓢꓲ ꓟꓸ ꓖꓶ ꓝꓲˍ ꓡꓳ꓿ 1965 ꓘꓳꓼ ꓗꓪ ꓟꓬ-ꓟ ꓗꓴꓷꓼ ꓗꓪ ꓟ ꓶꓼ ꓥꓳꓽ ꓫꓱꓹ ꓥꓳꓽ ꓟꓸ ꓒ ꓐꓴ ꓡꓰ ꓔꓶ ꓔ ꓬꓰ ꓟ ꓢꓷꓸ ꓠꓲꓹ ꓢꓳ ꓦꓲ ꓮꓽ ꓙꓵ ꓔꓯ ꓑꓲ-ꓔꓴ-ꓑꓮꓲ ꓐꓯ ꓢꓲ ꓙꓵꓽ ꓪ ꓙꓳ ꓢꓴ ꓐꓴ ꓡꓰ ꓣꓴ ꓔꓯ ꓙꓰ ꓗꓷ ꓟ ꓗꓪ ꓐꓰ ꓪꓴꓸ ꓔꓴ ꓢꓲ ꓠꓬꓲ ꓢꓲ ꓒꓽ ꓦꓬꓼ ꓠꓬꓲ ꓢꓳ ꓦꓲ ꓟꓬꓱꓽ ꓐꓬꓱꓼ ꓘꓶꓽ ꓠꓬ ꓘꓴ ꓜꓲ ꓞꓳ ꓶꓻ ꓒꓬꓱꓼ ꓡ ꓡꓳ꓿ ꓖꓳ ꓗꓪ ꓐꓰ ꓪꓴꓸ ꓔꓴ ꓢꓲ ꓢꓲ ꓒꓽ ꓦꓬꓼ ꓠꓬꓲ ꓢꓳ ꓦꓲ ꓠꓬ ꓘꓴ ꓜꓲ ꓞꓳ ꓗꓪ ꓔꓬ ꓟ ꓤ ꓠꓱ ꓤ ꓗꓪ ꓐꓰ ꓞꓳ ꓪꓴꓽ ꓗꓪ ꓛꓲ ꓬꓲ ꓞꓲꓼ ꓔꓯ ꓛꓳ ꓢꓲ ꓐꓱꓻ ꓢꓲ ꓟꓸ ꓖꓶˍ ꓟ ꓗꓪ ꓐꓰ ꓟꓬꓱꓽ ꓐꓬꓱꓼ ꓘꓶꓽ ꓕꓱ ꓟ ꓪꓴꓽ ꓡ ꓟꓴ ꓡ ꓡꓳ꓿ ꓗꓳꓸ ꓡ ꓟ ꓗꓪ ꓕꓲ ꓘꓪꓼ ꓡꓰ 602 ꓠꓽ ꓕꓲ ꓠꓽ ꓢꓲ ꓒꓽ ꓦꓬꓼ ꓠꓬꓲ ꓗꓪ ꓘꓴ ꓜꓲ ꓞꓳ ꓢꓳ ꓦꓲ ꓚꓲꓸ ꓟꓶ ꓦꓬꓼ ꓠꓬꓲ ꓐꓰ ꓣꓱꓽ ꓬꓯꓼ ꓥ ꓟꓲ 1995 ꓘꓳꓼ ꓗꓪ ꓐꓰ ꓪꓴꓸ ꓔꓴ ꓢꓲ ꓠꓬꓲ ꓘꓴ ꓜꓲ ꓞꓳ ꓢꓳ ꓦꓲ ꓚꓲꓸ ꓟꓶ ꓦꓬꓼ ꓠꓬꓲ ꓔꓯ ꓠꓬ 900 ꓡꓳꓹ ꓬꓰ ꓕꓲ ꓠꓽ ꓢꓲ ꓒꓽ ꓦꓬꓼ ꓠꓬꓲ ꓗꓪ ꓣꓱꓽ ꓬꓰ ꓠꓹ ꓟ ꓮꓽ ꓙꓵ ꓗꓪ ꓙꓱ ꓠꓲꓹ ꓧꓳ ꓗꓷꓳ꓿ ꓕꓱ ꓟ ꓠꓬ ꓘꓴ ꓜꓲ ꓞꓳ ꓢꓳ ꓦꓲ ꓚꓲꓸ ꓟꓶ ꓦꓬꓼ ꓠꓬꓲ ꓒꓬꓱꓼ ꓡ ꓟ ꓙ ꓖꓴ ꓬꓲ ꓟꓳꓻ ꓡꓱꓽ ꓥ ꓡꓳ꓿ ꓮꓽ ꓙꓵ ꓢꓴ ꓘꓴ ꓜꓲ ꓞꓳ ꓢꓳ ꓦꓲ ꓔꓯ ꓛꓵꓽ ꓔꓴˍ ꓟ ꓘꓴ ꓜꓲ ꓞꓳ ꓐꓰ ꓪꓴ-ꓢ ꓠꓲꓹ ꓡꓶꓽ ꓐꓲ ꓜꓲꓼ ꓡꓰ ꓝꓲˍ ꓟ ꓘꓴ ꓜꓲ ꓞꓳ ꓒꓬꓱꓼ ꓡ ꓝꓲ꓿ ꓮꓽ ꓘꓶꓻ ꓫꓸ ꓟꓳ꓿